ꓮ ꓐꓳ ꓚꓲ ꓟ ꓗ ꓡꓰ ꓐꓯ ꓟ ꓠꓹ ꓡꓰ ꓗ ꓬꓰ꓿ ꓟꓴ ꓗꓪ ꓣꓳ ꓡꓲ ꓢꓴ ꓟ ꓕꓲ ꓣꓳ ꓠꓯ ꓔꓬ ꓖꓴ ꓧꓳꓽ ꓟꓳꓸ ꓡꓯ ꓔꓬ ꓖꓴ ꓟꓽ ꓢꓷꓸ ꓔ ꓡꓯ ꓧꓳꓽ꓿ ꓮ ꓫꓬꓼ ꓐꓯ ꓠꓲ ꓕꓲ ꓙꓵꓹ ꓛꓲ ꓖꓬ ꓪ ꓢꓴ ꓡꓰ ꓠꓽ ꓠꓬ ꓪꓳ꓿ ꓮ ꓬꓰ ꓠꓴ ꓮ ꓗꓪ ꓔꓬ ꓥ ꓮ ꓡꓲ ꓥ ꓢꓲ ꓕꓲ ꓫꓵꓽ ꓡꓯ ꓪ ꓟꓴ ꓖꓳ ꓟ ꓬꓰ ꓕꓲ ꓣꓳ ꓠꓬ ꓥ ꓖꓶ ꓔ ꓠꓴ ꓪꓽ ꓡꓰ ꓗꓪ ꓠꓬ ꓥ ꓐꓯ ꓠꓴ ꓪꓽ ꓢꓷꓸ ꓓꓴ ꓬꓲ ꓥ ꓠꓬ ꓮ ꓪꓽ ꓙꓳ ꓕꓲ ꓟ ꓛꓲ ꓔꓬ ꓬꓲ ꓘꓹ ꓠꓯ ꓐꓱ ꓠꓯ ꓗꓹ ꓖꓶ ꓐꓱ ꓐꓱ ꓔꓯ ꓘꓰ ꓡ ꓣꓳ ꓡ ꓣꓳ ꓪꓴꓸ ꓗꓪ ꓙꓳ ꓡꓳ꓿ ꓥ ꓗꓹ ꓫꓬꓼ ꓠꓬꓲ ꓟ ꓐꓯ ꓮ ꓠꓴ ꓙꓳ ꓪꓽ ꓙꓳ ꓕꓲ ꓟ ꓛꓲ ꓔꓬ ꓬꓲ ꓘꓹ ꓠꓯ ꓐꓱ ꓠꓯ ꓥ ꓐꓯ ꓡ ꓪꓴꓸ ꓡꓰ ꓗꓹ ꓖꓶ ꓐꓱ ꓐꓱ ꓔꓯ ꓘꓰ ꓬꓲ ꓫꓵꓽ ꓙꓳ ꓮ ꓡꓲ ꓙꓽ ꓟꓶ ꓙꓽ ꓟꓶ ꓮ ꓡꓲ ꓙꓽ ꓟꓶ ꓟ ꓙꓽ ꓟꓶ ꓥ ꓖꓶ ꓟꓶ ꓟ ꓔꓯ ꓕꓲ ꓫꓬꓼ ꓡꓰ ꓗꓷ ꓬꓰ ꓐꓳ ꓥꓪ ꓙ ꓙ ꓪ ꓡꓰ ꓗꓷ ꓬꓰ ꓥ ꓡꓰ꓿ ꓮ ꓫꓵ ꓥꓪ ꓥꓪ ꓡꓰ ꓫꓵ ꓥꓪ ꓙ ꓙ ꓠꓴ ꓟ ꓐꓹ ꓙ ꓠꓬ ꓖ ꓥꓪ ꓐꓹ ꓐꓹ ꓞꓲ ꓠꓯ ꓐꓳ ꓥꓪ ꓡꓰ ꓥꓪ ꓦꓲ ꓥ ꓟ ꓕꓲ ꓮ ꓫꓵ ꓟꓲ ꓓꓴ ꓙ ꓟ ꓗꓴ ꓢꓲ ꓐꓰ ꓡ ꓥꓪ ꓮ ꓔꓬ ꓠꓴ ꓕꓲ ꓞꓲ ꓟ ꓬꓲ ꓟꓶ ꓟ ꓑꓳ ꓫꓬꓹ ꓪꓯ ꓔ ꓡꓯ꓿ ꓕꓲ ꓞꓲ ꓟ ꓥ ꓦꓲ ꓘꓴ ꓟꓲ ꓗꓷ ꓦꓲ ꓢꓲ ꓟ ꓦꓲ ꓘꓴ ꓟꓲ ꓗꓷ ꓡꓰ ꓙ ꓟꓲ ꓗꓷ ꓡꓰ ꓙ ꓬꓲ ꓠꓬ ꓠꓯ ꓟ ꓒꓳ ꓡꓰ ꓟ ꓟꓲ ꓟ ꓚ ꓡ ꓐꓯ ꓥ ꓐꓯ ꓠꓬꓲ ꓗꓷ ꓛꓲ ꓕꓯ ꓗꓪ ꓕꓯ ꓗꓪ ꓣꓳ ꓙ ꓙ ꓬꓲ ꓢꓲ ꓟ ꓬꓲ ꓢꓲ ꓟ ꓙꓲ ꓠꓲ ꓠꓴ ꓗꓪ ꓠꓴ ꓔ ꓣꓳ ꓐꓰ ꓕꓲ ꓫꓵ ꓙꓳ ꓗꓪ ꓠꓴ ꓔ ꓪꓴꓸ ꓕꓽ ꓠꓽ ꓪꓴꓸ ꓡꓰ ꓟ ꓥ ꓐꓳ ꓥ ꓠꓽ ꓬꓲ ꓢꓲ ꓟ ꓡꓰ ꓢ ꓬꓲ ꓚꓳ ꓔꓯ ꓬꓰ ꓢꓲ ꓐꓳ꓿ ꓮ ꓡꓲ ꓓꓰ ꓮ ꓡꓲ ꓓꓰ ꓬꓲ ꓚꓳ ꓟ ꓫꓵ ꓚꓲ ꓔ ꓕꓲ ꓣꓳ ꓡꓰ ꓮ ꓡꓲ ꓓꓰ ꓬꓲ ꓪꓴꓸ ꓡꓰ ꓟ ꓟ ꓥ꓿ ꓔꓲ ꓟ ꓟ ꓟ ꓬꓲ ꓢꓲ ꓟ ꓔꓲ ꓢ ꓡꓳ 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 ꓡꓳ꓿ ꓮ ꓫꓵ ꓐꓯ ꓜꓲ ꓟ ꓟ꓿ ꓮ ꓫꓵ ꓐꓯ ꓜꓲ ꓟ ꓟ꓿ ꓬꓲ ꓢꓲ ꓟ ꓔꓲ ꓢ ꓜꓲ ꓟ ꓟ꓿ ꓬꓲ ꓢꓲ ꓟ ꓔꓲ ꓐꓲ ꓫꓵ ꓟ ꓔꓲ꓿ ꓟ ꓚꓰ꓿ ꓮ ꓠꓽ ꓙꓽ ꓖꓴ ꓡꓯꓸ ꓫꓬ ꓕꓳ ꓠꓬꓲ ꓟ ꓓ꓿ ꓙꓽ ꓖꓴ ꓡꓯꓸ ꓫꓬ ꓕꓳ ꓠꓬꓲ ꓟ ꓓ꓿ ꓮ ꓟꓲ ꓟꓲ ꓖꓪ ꓙꓬ ꓖꓳ ꓡꓱ ꓐꓯ ꓮ ꓫꓵ ꓮ ꓫꓵ ꓖꓪ ꓙꓬ ꓖꓳ ꓡꓱ ꓐꓯ ꓮ ꓫꓵ ꓚ ꓒꓬꓱ ꓡꓱ ꓐꓯ ꓮ ꓫꓵ ꓟꓸ ꓟꓲ ꓮ ꓫꓵ ꓟꓸ ꓟꓲ ꓟ ꓔꓬ ꓟ ꓟ ꓟ ꓟ ꓠꓴ ꓠꓲꓹ ꓔꓯ ꓟꓳ ꓢꓯꓸ ꓐꓬꓱꓽ ꓔꓬ ꓟ ꓔꓯ ꓖꓳ ꓙ ꓗꓷ ꓥ꓿ ꓪ ꓔ ꓮ ꓕꓽ ꓟ ꓕꓽ ꓬꓲ ꓪꓽ ꓬꓲ ꓔꓲ ꓚꓵ ꓓꓴ ꓙ ꓗꓴ ꓢꓲ ꓮ ꓕꓽ ꓙꓲ ꓟꓶ ꓢꓲ ꓟ ꓕꓲ ꓕꓪ ꓕꓲ ꓗꓪ ꓕꓲ ꓮ ꓔꓯ ꓚ ꓟ ꓡꓯ꓿ ꓪ ꓔ ꓢꓲ ꓮ ꓡꓲ ꓬꓲ ꓔ ꓪ ꓮ ꓐꓶ ꓓꓴ ꓙ ꓢꓲ ꓟ ꓠꓲ ꓬꓲ ꓐꓶ ꓗꓷ ꓔ ꓡ ꓗꓷ ꓫꓵ ꓙꓳ꓿ ꓮ ꓡꓲ ꓙ ꓟꓶ ꓛꓲ ꓡ ꓮ ꓙ ꓟꓶ ꓛꓲ ꓡ ꓟ ꓠꓯ ꓡꓯ꓿ ꓪ ꓡꓰ ꓗꓷ ꓙꓲ ꓮ ꓐꓳ ꓢꓲ ꓙꓲ ꓟꓶ ꓢꓲ ꓕꓲ ꓣꓳ ꓟ ꓢ ꓟ ꓮ ꓠꓹ ꓔꓲ ꓧꓪ ꓟ ꓥ ꓥ ꓠꓹ ꓟ ꓐꓯ ꓡ ꓟ ꓳ ꓐꓯ ꓗꓯ ꓟ ꓡ ꓩꓴ ꓟ ꓡꓰ ꓗꓯ ꓟ ꓟ ꓟ ꓔꓲ ꓧꓪ ꓟ ꓟ ꓐꓹ ꓟ ꓐꓹ ꓟ ꓐꓹ ꓟ ꓐꓹ ꓟ ꓐꓹ ꓠꓬ ꓠꓬ ꓟ ꓐꓹ ꓪ ꓡꓰ ꓕꓲ ꓮ ꓫꓵ ꓟ ꓟꓲ ꓮ ꓟ ꓠꓴ ꓠꓲ ꓳ ꓮ ꓒ ꓠꓴ ꓐꓯ ꓠꓴ ꓟ ꓖꓶ ꓟ ꓠꓲ ꓫꓬ ꓠꓲ ꓠꓴ ꓕꓲ ꓗꓹ ꓟ ꓟ ꓛꓬ ꓠꓴ ꓛꓲ ꓟ ꓟ ꓕꓲ ꓛꓬ ꓐꓯ ꓛꓬ ꓐꓯ ꓦ ꓡ ꓐꓯ ꓦ ꓕꓲ ꓡ ꓐꓯ ꓚ ꓠꓬ ꓟ ꓥ ꓠꓴ ꓟ ꓙꓲ ꓞꓲ ꓮ ꓔ ꓢꓲ ꓔꓯ ꓥꓪ ꓮ ꓞꓳ ꓕꓲ ꓣꓳ ꓐꓯ ꓡ ꓬꓲ ꓘꓳ ꓕꓲ ꓘꓳ ꓐꓳ ꓛꓲ ꓡꓰ ꓮ ꓟ ꓮ ꓟ ꓠꓴ ꓠꓴ ꓛꓲ ꓤ ꓟ ꓦ ꓐ ꓦ ꓐ ꓕꓳ ꓟ ꓛꓲ ꓛꓲ ꓟ ꓮ ꓠꓯ ꓥ ꓢ ꓟ ꓖ ꓠꓴ ꓡꓰ ꓙ ꓟ ꓥ ꓥ ꓡꓰ ꓑ ꓡꓰ ꓕꓲ ꓠꓴ ꓔ ꓢꓲ ꓠꓴ ꓪꓴꓸ ꓡꓰ ꓛꓬ ꓬꓲ ꓢꓲ ꓠꓽ ꓮ ꓡꓲ ꓠꓽ ꓟ ꓧꓪ ꓓꓳ ꓟ ꓠꓽ ꓓꓶ ꓥ ꓠꓽ ꓟ ꓢꓴ ꓮ ꓟ ꓢꓴ ꓮ ꓟ ꓡꓰ ꓠꓯ ꓓꓻ ꓟꓶ ꓓꓻ ꓡꓰ ꓟ ꓔꓳ ꓡꓰ ꓮ ꓗꓪ ꓛꓲ ꓛꓲ ꓡꓰ ꓞꓳ ꓑ ꓙꓽ ꓗꓷ ꓠꓯ ꓡꓰ ꓖꓰ ꓙꓳ ꓡꓰ ꓙꓽ ꓡꓰ ꓛꓬ ꓓꓳ ꓡꓰ ꓥ ꓠꓽ ꓟ ꓙꓽ ꓮ ꓡ ꓠꓹ ꓠꓹ ꓟ ꓠꓽ ꓬꓲ ꓜꓲ ꓟꓳ ꓓꓴ ꓛꓴ ꓛꓴ ꓡꓯ ꓬꓲ ꓐꓯ ꓓꓴ ꓪ ꓡꓰ꓿ ꓥ ꓬꓲ ꓚ ꓐꓯ ꓥ ꓕꓯ ꓟ ꓡꓯ ꓡ ꓠꓴ ꓫꓵ ꓥ ꓡ ꓡꓱ ꓪ ꓓ ꓢꓲ ꓓ ꓡꓯ ꓙꓲ ꓐꓯ ꓕꓯ ꓡꓰ ꓙꓲ ꓙꓲ ꓡꓰ ꓙꓲ ꓝꓲ ꓥ ꓟ ꓕꓲ ꓗꓪ ꓕꓯ ꓟ ꓕꓲ ꓛꓲ ꓮ ꓟ ꓥ ꓟ ꓖꓲ ꓥ ꓠꓬꓲ ꓶꓻ ꓗꓪ ꓖꓲ ꓟ ꓢꓴ꓿ ꓮ ꓖ ꓟ ꓳ ꓟ ꓟ ꓟ ꓠꓬꓲ ꓫꓵ ꓠꓴ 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 ꓟ ꓮ ꓗꓪ ꓓꓰ ꓡꓳ ꓪ꓿ ꓮ ꓘꓰ ꓢꓲ ꓓ ꓮ ꓡꓲ ꓥ ꓟ ꓐ ꓓꓰ ꓡꓰ ꓟ ꓪ ꓔ ꓔ ꓥ ꓟ ꓟꓲ ꓥ ꓓ ꓗꓷ ꓠꓲ ꓟ ꓮ ꓚ ꓐ ꓡ ꓡ ꓟ ꓗꓴ ꓓꓵ ꓕꓲ ꓥ ꓗꓴ ꓓꓵ ꓗꓪ ꓟ ꓗꓴ ꓓꓵ ꓗꓪ ꓠꓬ ꓡ ꓠꓬ ꓕꓲ ꓥ ꓡ ꓕꓯ ꓐꓯ ꓡꓰ ꓥ ꓡ ꓐ ꓡ ꓒ ꓗꓹ ꓟ ꓖꓶ꓿ ꓮ ꓡ ꓠꓬꓲ ꓡꓲ ꓫꓬ ꓡ ꓟ ꓖꓶ꓿ ꓬꓲ ꓐ ꓮ ꓫꓵ ꓓꓴ ꓒꓴ ꓟ ꓙꓳ ꓬꓰ ꓠꓲ ꓗꓴ ꓡꓰ ꓥ ꓫꓵ ꓡ ꓠꓬ ꓟꓳ ꓡꓰ ꓦ ꓐ ꓛꓳ ꓟ ꓥ ꓡꓰ ꓦ ꓐ ꓛꓳ ꓟ ꓥ ꓕꓽ ꓙꓳ ꓡꓰ ꓟ ꓡꓰ ꓬꓲ ꓐ ꓒꓴ ꓧꓪ ꓠ ꓗꓷ ꓪ ꓠꓬ ꓬꓲ ꓘꓴ ꓐꓱ ꓪ ꓠꓬ ꓪ ꓠꓬ ꓥ ꓚ ꓘꓴ ꓟ ꓙꓳ ꓢꓲ ꓝꓲ ꓧꓪ ꓬꓰ ꓙ ꓟ ꓥ ꓙ ꓟ ꓙ ꓑꓲ ꓝꓲ ꓛꓬ ꓒꓯꓹ ꓠꓬ ꓥ ꓡ ꓟ ꓞꓳ ꓑ ꓙ ꓡꓰ ꓡꓰ ꓙ ꓟ ꓙ ꓡꓰ ꓗꓷ ꓟ ꓔ ꓞꓳ ꓑ ꓙ ꓛꓬ ꓔ ꓐꓴ ꓮ ꓐ ꓖꓲ ꓡꓳ ꓟ ꓟꓴ ꓟꓶ ꓗꓷ ꓕꓽ ꓮ ꓐ ꓬꓲ ꓛꓬ ꓮ ꓐ ꓬꓲ ꓛꓬ ꓠꓽ ꓓꓴ ꓓꓴ ꓠꓽ ꓘꓶꓽ ꓢꓲ ꓗꓳ ꓡꓰ ꓠꓴ ꓟ ꓙꓵꓻ ꓖꓴ ꓠꓯ ꓮ ꓡꓲ ꓦ ꓟꓲ ꓠꓽ ꓬꓲ ꓠꓽ ꓡꓰ ꓔ ꓑ ꓡ ꓛꓬ ꓡꓰ ꓡꓲ ꓠꓽ ꓗꓷ ꓪ ꓠꓯ ꓮ ꓡꓲ ꓦ ꓟꓲ ꓟ ꓓꓴ ꓟ ꓢꓲ ꓗꓳ ꓟ ꓙꓳ ꓡꓰ ꓧꓪ ꓙ ꓡꓰ ꓐꓰ ꓪꓴꓸ ꓡꓳ ꓫꓬ ꓪꓳ꓿ ꓢꓲ ꓗꓳ꓿ ꓡ ꓑ ꓙ ꓗꓷ ꓙꓳ ꓡ ꓑ ꓙ ꓠꓬꓲ ꓙꓳ ꓠꓬꓲ ꓠꓽ ꓗꓷ ꓦ ꓟ ꓟ ꓓꓰ ꓫꓵ꓿ ꓕꓲ ꓘꓶꓽ ꓡꓰ ꓟꓽ ꓗꓷ ꓡꓰ ꓥ ꓡꓯ꓿ ꓥ ꓮ ꓐ ꓟꓲꓽ ꓥ ꓟꓲ ꓡꓲ ꓙꓳ ꓡꓰ ꓬꓲ ꓚ ꓡ ꓗꓷ ꓪ ꓡꓯ ꓤ ꓕꓲ ꓛꓬ ꓡꓰ ꓟꓲꓽ ꓬꓲ ꓦ ꓟꓲ ꓟꓽ ꓡꓰ ꓡꓰ ꓫꓴ ꓟ ꓡꓯ꓿ ꓬꓲ ꓥ ꓔꓯ ꓪꓴꓽ ꓡ ꓓ ꓗꓷ ꓕꓲ ꓐꓯ ꓡꓰ ꓮ ꓡꓯ ꓕꓯ ꓟꓽ ꓖꓲ ꓡ ꓗꓷ ꓡꓰ ꓙꓬ ꓙꓲ ꓥ ꓡꓯ ꓟꓽ ꓓ ꓟꓽ ꓢꓯꓼ ꓡꓰ ꓐꓲ ꓜꓲ ꓪ ꓡꓯ꓿ ꓮ ꓪꓯꓹ ꓢꓳ ꓠꓽ ꓮ ꓟ ꓠꓴ ꓠꓲꓹ ꓮ ꓠꓬꓲ ꓪꓴꓽ ꓮ ꓐꓲ ꓥ ꓪ ꓡꓳ ꓟꓳ ꓪ ꓡꓯ ꓥ ꓡꓯ꓿ ꓮ ꓩ ꓬꓲ ꓠꓲ ꓟ ꓗꓪ ꓡꓰ ꓙ ꓟꓶ ꓡꓱ ꓪ ꓔ ꓮ ꓟ ꓡ ꓮ ꓟꓶ ꓟꓶ ꓟꓲ ꓠꓯ ꓗꓪ ꓟꓶ ꓟꓶ ꓟ ꓠꓬꓲ ꓪ ꓠꓽ ꓡꓱ ꓫꓵ ꓠꓯ ꓟ ꓙꓲ ꓠꓽ ꓣꓳ ꓩꓴ ꓠꓬ ꓪ ꓠꓽ ꓣꓳ ꓠꓬꓲ ꓕꓱ ꓟ ꓪ ꓟ ꓡ ꓠꓽ ꓪ ꓠꓽ ꓬꓰ ꓟ ꓟ ꓟ ꓟ ꓙꓲ ꓮ ꓟ ꓡ ꓡꓰ ꓣꓳ ꓡꓰ ꓪ ꓢꓲ ꓔ ꓪ ꓠꓽ ꓣꓳ ꓙ ꓣꓳ ꓠꓬꓲ ꓡꓱ ꓪ ꓡꓰ ꓧꓶ ꓕꓲ ꓮ ꓡꓲ ꓟꓴ ꓟꓽ ꓐ ꓡ ꓫꓵ ꓕꓲ ꓜꓴ ꓐꓱ ꓡꓰ ꓛꓳ ꓡꓰ ꓡꓰ ꓠꓲ ꓠꓴ ꓫꓬ ꓐ ꓐꓯ ꓠꓴ ꓪ ꓥ ꓟ ꓠꓴ ꓠꓬꓲ ꓠꓽ ꓟ ꓐ ꓓꓰ ꓡꓰ ꓟꓲ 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 ꓕꓲ ꓕꓲ ꓠꓬꓲ ꓐ ꓓꓰ ꓟ ꓡ ꓟ ꓓ ꓗꓷ ꓠꓲ ꓠꓴ ꓟ ꓑꓳ ꓓꓳ ꓡꓰ ꓮ ꓐ ꓟ ꓢꓯꓸ ꓔꓬ ꓕꓽ ꓠꓽ ꓟ ꓡꓰ ꓪꓴꓸ ꓡꓰ ꓐꓯ ꓟ ꓟꓸ ꓟꓸ ꓠꓴ ꓤ ꓟꓽ ꓕꓱ ꓔꓯ ꓖꓼ ꓖꓶ ꓡꓯ ꓶꓼ ꓤ ꓗꓷ ꓡꓰ ꓕꓯ ꓢꓲ ꓟꓬ ꓠꓬꓲ ꓥꓪ ꓟꓸ ꓟꓸ ꓠꓬ ꓥꓪ ꓔꓯ ꓮꓽ ꓘꓶꓸ ꓠꓹ ꓟ ꓥꓪ ꓣꓳ ꓝꓲ ꓢꓲ ꓡꓲ ꓡ ꓐꓷ ꓫꓸ ꓟꓳ ꓐꓯ ꓓꓴ ꓟꓽ ꓓ ꓟꓲ ꓠꓯ ꓕꓯ ꓢꓲ ꓥꓪ ꓟꓸ ꓟꓸ ꓡꓰ ꓐꓰ ꓥꓪ ꓤꓶ ꓗꓪ ꓥꓪ ꓔꓯ ꓠꓲꓹ ꓠꓵ ꓢꓴ ꓠꓱ ꓐꓯ ꓟꓽ ꓔꓬ ꓐꓷ ꓟꓸ ꓟꓸ ꓟꓲ ꓠꓲꓹ ꓔꓯ ꓥꓪ ꓓꓳꓽ ꓟꓴ ꓢꓲ ꓔꓬ